ꓕꓲ ꓟꓲ ꓠꓯ ꓗꓪ ꓠꓻ ꓔꓬ ꓟ COVID-19 ꓗꓷ ꓓꓴ ꓢ ꓘꓶꓽ ꓕꓱ ꓓꓴ ꓥ ꓕꓲ ꓘꓶꓽ ꓠꓽ ꓠꓲ ꓟꓽ ꓠ ꓡ ꓠꓹ ꓟ ꓮ ꓡꓲ ꓗꓽ ꓗꓽ ꓚꓱꓹ ꓠꓽ ꓠꓲ ꓟꓽ-ꓢꓲ ꓑꓲꓸ ꓓꓴ ꓟ ꓕꓱ ꓟ ꓬꓲꓼ ꓠꓽ ꓔ ꓥ꓿ ꓕꓲ ꓐꓱ ꓠꓽ ꓠꓲ ꓕꓱ ꓡꓱ ꓟꓽ ꓜꓳꓽ ꓠ ꓑꓲꓸ ꓔ ꓥ꓿ ꓪꓴꓸ ꓕꓱ ꓗꓪ ꓛꓴꓽ ꓠꓹ ꓬꓲ ꓙꓲꓽ ꓘꓪ ꓣꓳ ꓛꓬ ꓦꓴ ꓗꓳꓸ ꓟ ꓟꓽ ꓜꓳꓽ ꓑꓲꓸ ꓕꓽ ꓠꓽ ꓠꓲ ꓠꓻ ꓘꓴ ꓟꓷꓽ ꓠꓷꓹ ꓗꓸ ꓗꓷ ꓠꓹ ꓕꓱ ꓡꓱ ꓑꓲꓸ ꓠꓽ ꓔ ꓥ꓿ ꓐ ꓡ ꓐꓯ ꓠꓯ ꓩꓰ-ꓢ ꓫꓲ-ꓡ ꓕꓱ ꓟ ꓕꓲ ꓚ ꓑꓲꓸ ꓠꓽ ꓔ꓿ ꓠꓬꓲ ꓘꓶꓽ ꓕꓲ ꓘꓶꓽ ꓠꓽ ꓠꓲ ꓡꓯꓼ ꓒꓯꓹ ꓟ ꓙꓲ ꓙꓲ ꓞꓲꓽ ꓠꓽ ꓔ꓿ ꓮꓸ ꓙꓬ ꓗꓪ ꓙꓳ ꓡꓯꓼ ꓒꓯꓹ ꓟ ꓙꓲ ꓙꓲ ꓕꓱ ꓡꓱ ꓢ ꓑꓲꓸ ꓠꓲ ꓞꓲꓽ ꓕꓲ ꓣꓳ ꓐꓰ ꓕꓲ ꓣꓳ ꓛꓳꓼ ꓑꓰꓸ ꓮꓽ ꓶꓹ ꓶ ꓖꓽ ꓡꓯꓼ ꓠꓬꓲ ꓠꓽ ꓔ꓿ ꓮ ꓡꓲ ꓔ ꓐꓯ ꓕꓽ ꓠꓲ ꓚꓵꓸ ꓡ ꓓꓻ ꓟ ꓑꓶꓸ ꓓꓴ ꓟꓷꓽ ꓠꓷꓹ ꓟ ꓑꓲꓸ ꓦ ꓕꓽ 29 ꓑꓰꓸ ꓗꓪ ꓛꓲ ꓓꓶꓽ ꓚꓵꓸ ꓡ ꓖꓬ ꓥ ꓣꓳ ꓟ ꓑꓶꓸ ꓓꓴ ꓟꓷꓽ ꓠꓷꓹ ꓟ ꓖꓶ ꓑꓲꓸ ꓤꓶ ꓛꓳꓼ ꓑꓰꓸ ꓕꓲ ꓙꓱ ꓟ ꓠꓬꓲ ꓠꓽ ꓔ꓿ ꓐ ꓡ ꓐꓯ ꓠꓯ ꓦꓲ ꓘꓴꓽ ꓗꓪ ꓟꓽ ꓪꓳꓸ ꓠꓬꓲ ꓕꓱ ꓡꓰ ꓪ ꓔ ꓢꓴ ꓚ ꓙꓳ ꓣꓱꓽ ꓔꓯ ꓟꓽ ꓚꓵꓸ ꓡ ꓥ ꓝꓮꓲ ꓟꓲ ꓐꓱ ꓟꓲ ꓠꓬꓲ ꓟ ꓑꓶꓸ ꓓꓴ ꓣꓳ ꓟꓴꓽ ꓗꓪ ꓠꓯ ꓠꓬꓲ ꓙꓲ ꓥ ꓐꓯ ꓓꓴ ꓟ ꓕꓱ ꓟ ꓢꓯꓼ ꓙꓳ ꓠꓬꓲ ꓞꓲꓼ ꓞꓹ ꓠꓽ ꓔ꓿ ꓙꓲ ꓙꓲ ꓲ ꓟꓶ ꓠꓽ ꓔ ꓪ ꓔ ꓢꓴ ꓬꓲ ꓔꓯ ꓔꓳꓹ ꓢꓯꓼ ꓙꓳ ꓥ ꓣꓳ ꓗꓳ ꓓꓵꓽ ꓘꓴꓽ ꓗꓪ ꓙꓳ ꓔꓳꓹ ꓢꓯꓼ ꓟ ꓬꓲ ꓢꓴ ꓧꓪ ꓓꓴ ꓐꓱ ꓫꓵꓽ ꓥ꓿ ꓠꓬꓲ ꓘꓶꓽ ꓕꓲ ꓘꓶꓽ ꓗꓪ ꓠꓯ ꓠꓻ ꓡ ꓕꓽ ꓮ ꓡꓲ ꓬꓰ ꓠꓽ ꓔ ꓥ꓿ ꓠꓻ ꓡ ꓕꓽ ꓠꓲ ꓠꓯ ꓞꓲꓼ ꓟꓸ ꓒ ꓟ ꓔꓯ ꓘꓴ ꓢꓲ ꓠꓲ ꓮ ꓟꓶ ꓠꓽ ꓠꓲ ꓩꓴ ꓗꓪ ꓙꓳ ꓕꓱ ꓢꓲ ꓙ ꓠꓹ ꓕꓱ ꓢꓲ ꓠꓲ ꓮ ꓡꓲ ꓬꓰ ꓠꓽ ꓔ ꓐꓯ ꓠꓲ ꓠꓻ ꓠꓬꓲ ꓠꓽ ꓔ ꓥ꓿ ꓢꓯꓼ ꓙꓳ ꓡ ꓠꓹ ꓟ ꓠꓬ ꓞꓲꓼ ꓠꓻ ꓫꓵꓽ ꓟ ꓔꓯ ꓔꓳꓹ ꓙꓬ ꓓꓴ ꓟ ꓠꓬ ꓞꓲꓼ ꓬꓲ ꓠꓲ ꓘꓴ ꓡ ꓥꓳ꓿ ꓢꓯꓼ ꓟ ꓘꓶꓸ ꓦ ꓢꓳ ꓠꓽ ꓔ ꓥ꓿ ꓢꓯꓼ ꓟ ꓦ ꓟꓽ ꓓ ꓔꓯ ꓕꓱ ꓡꓰ ꓦ ꓠꓬꓲ ꓬꓲ ꓕꓽ ꓠꓲ ꓐꓴ ꓟꓴ ꓟ ꓗꓪ ꓓꓴ ꓢꓲ ꓐꓴ ꓟꓴ ꓟ ꓔꓯ ꓕꓲ ꓙꓰ ꓠꓽ ꓬꓰ ꓟ ꓑꓶꓸ ꓓꓴ ꓢꓯꓼ ꓟ ꓘꓶꓸ ꓦ ꓠꓽ ꓔ ꓥ꓿ ꓦ ꓟꓽ ꓓ ꓡ ꓕꓯ ꓟꓶ ꓕꓽ ꓠꓽ ꓠꓬ ꓞꓲꓼ ꓦꓲ ꓗꓪ ꓙꓰ ꓢꓲ ꓕꓱ ꓡꓰ ꓦ ꓠꓽ ꓗ ꓡ ꓥꓳ꓿ ꓮ ꓡꓲ ꓔ ꓡꓲ ꓔ ꓥꓳ ꓡꓳꓸ ꓓꓴ ꓟꓽ ꓖꓴ ꓠꓲꓹ ꓟ ꓟ ꓕꓶꓻ ꓕꓶꓻ ꓬꓰ ꓢꓲ ꓠꓲ ꓢꓯꓼ ꓟ ꓘꓶꓸ ꓦ ꓠꓽ ꓔ ꓥ꓿ ꓢ ꓘꓶꓽ ꓕꓲ ꓘꓶꓽ ꓗꓪ ꓠꓯ ꓟꓽ ꓓ ꓡ ꓘꓶꓽ ꓟ ꓗꓪ ꓛꓲ ꓕꓽ ꓡꓰ ꓬꓰ꓿ ꓮ ꓡꓲ ꓫꓬꓹ ꓖꓶ ꓟꓽ ꓓ ꓡ ꓔꓲ ꓕꓳ ꓐꓯ ꓕꓽ ꓮ ꓡꓲ ꓟ ꓡꓰ ꓦ ꓡꓱ ꓚꓱꓹ ꓙꓳ ꓦꓴ ꓡꓰ ꓓꓴꓽ ꓙꓽ ꓢꓲ ꓠꓲ ꓟꓽ ꓙꓳ ꓙꓳ ꓖꓰ ꓠꓽ ꓔ ꓥ꓿ ꓕꓱ ꓗꓪ ꓠꓬꓹ ꓓꓴ ꓟ ꓓꓯꓽ ꓢ ꓗꓳꓸ ꓛꓱꓽ ꓕꓲ ꓛꓱꓽ ꓟ ꓠꓽ ꓠꓬꓹ ꓠꓲ ꓪꓽ ꓙꓬ ꓡꓰ ꓟꓽ ꓢꓲ ꓠꓬꓹ ꓠꓲ ꓗꓹ ꓛꓲ ꓡꓰ ꓟꓽ ꓢꓲ ꓙꓽ ꓟꓽ ꓢꓲ ꓙꓰ ꓟ ꓡꓰ ꓥꓳ꓿ ꓐꓯ ꓠꓲꓹ ꓫꓵ ꓓꓴ ꓟ ꓕꓱ ꓗꓪ ꓠꓯ ꓢ ꓕꓳ ꓥꓳ꓿ ꓠꓻ ꓓꓵꓽ ꓕꓱ ꓟ ꓟꓽ ꓠꓻ ꓡ ꓠꓹ ꓟ ꓕꓲ ꓞꓳ ꓮ ꓡꓲ ꓗꓽ ꓠꓽ ꓔ ꓠꓻ ꓡ ꓕꓽ ꓮ ꓡꓲ ꓓꓵꓽ ꓙꓽ ꓢ ꓮ ꓡꓲ ꓠꓻ ꓫꓬꓹ ꓠꓽ ꓔ ꓢ ꓔꓴ ꓕꓲ ꓞꓳ ꓗꓪ ꓠꓲ ꓠꓻ ꓫꓬꓹ ꓗꓷ ꓟꓽ ꓓ ꓕꓽ ꓠꓽ ꓮ ꓡꓲ ꓓꓵꓽ ꓙꓽ ꓙꓰ ꓠꓽ ꓔ ꓕꓱ ꓡꓱ ꓟ ꓕꓳ ꓟꓽ ꓓ ꓙꓽ ꓓꓴ ꓟ ꓠꓽ ꓬꓲ ꓪꓴꓸ ꓕꓲ ꓞꓳ ꓟꓽ ꓡꓳ꓿ ꓣꓳ ꓗꓽ ꓐ ꓡ ꓥ꓿ ꓕꓲ ꓟ ꓠꓽ ꓠꓲ ꓚꓲ ꓡꓳꓹ ꓫꓵꓽ ꓥ ꓟ ꓑꓶꓸ ꓓꓴ ꓞꓳ ꓜꓴꓻ ꓜꓴ ꓫꓵꓽ ꓗꓪ ꓮ ꓗꓪ ꓡꓰ ꓖꓰ ꓟꓽ ꓓ ꓣꓳ ꓦꓲ ꓗꓪ ꓠꓬꓹ ꓢꓲ ꓠꓲ ꓟꓽ ꓪꓳꓹ ꓢꓲ ꓡꓰ ꓕꓲ ꓟ ꓠꓻ ꓓꓵꓽ ꓟ ꓡꓳꓹ ꓖꓰ ꓗꓪ ꓛꓲ ꓠꓬꓹ ꓓꓴ ꓟ ꓠꓽ ꓠꓲ ꓟꓽ ꓓ ꓜꓳꓽ ꓥ ꓐꓯ ꓓꓴ ꓟ ꓮꓽ ꓙꓵ ꓢꓴ ꓔꓯ ꓢꓯꓼ ꓖꓶ ꓩꓴ ꓡ ꓥꓳ꓿ ꓮꓽ ꓙꓵ ꓢꓴ ꓔꓯ ꓧꓪ ꓧꓪ꓿